RVA ꓡꓲ-ꓢꓴ ꓢꓰꓼ ꓔꓯ ꓠ ꓠꓹ ꓢꓰꓼ ꓖꓶ ꓔꓬ ꓢꓴ ꓮꓽ ꓙꓵ ꓢꓴ ꓧꓪ ꓧꓪ꓿ ꓡ ꓞꓳ ꓮꓽ ꓙꓵ ꓐꓹ ꓟ ꓪꓴ-ꓢ ꓞꓳ ꓫꓵꓽ ꓐꓯˍ ꓟ ꓔꓲ ꓒ ꓪ ꓔꓲ ꓑꓳ ꓩ-ꓣ-ꓢꓲ ꓡꓰ ꓢꓲ ꓙ ꓟꓳ ꓙ ꓘꓶꓽ ꓔꓯ ꓐꓰ ꓟ ꓖꓶ ꓡ ꓥꓳ꓿ ꓪꓴ-ꓢ ꓡꓰ ꓣꓳ ꓔꓯ ꓖꓶˍ ꓟ ꓚꓲ ꓙ ꓟ ꓠꓬ ꓪꓴ-ꓢ ꓠꓴ ꓠꓲꓹ ꓔꓯ ꓟꓸ ꓔ ꓟ ꓟꓬꓱꓽ ꓥꓳ꓿ ꓞꓳ ꓤ ꓢꓰꓼ ꓕꓵꓼˍ ꓟ ꓠꓬ ꓮ ꓟꓬ ꓛꓲ ꓥ ꓟꓲ ꓕꓱ ꓟ ꓛꓲ ꓙꓲˍ ꓟ ꓶꓼ ꓤ ꓫꓱꓸ ꓤ ꓣꓱꓽ ꓛꓰ ꓔꓯ ꓣꓳ ꓚꓲ ꓛꓬ ꓢꓰꓼ ꓕꓵꓼˍ ꓟ ꓗꓪ ꓐꓰ ꓪ ꓟꓽ ꓓ꓿ ꓪꓴ-ꓢ ꓡꓰ ꓣꓳ ꓔꓯ ꓬꓲ ꓐꓰ ꓕꓲ ꓠꓲꓹ ꓕꓲ ꓪꓺꓼ ꓗꓷ ꓡꓰ ꓠꓹ ꓟ ꓘꓴˍ ꓟ ꓥꓳ꓿ ꓪꓴ-ꓢ ꓡꓰ ꓣꓳ ꓠꓲꓹ ꓟ ꓘꓴꓽ ꓗꓪ ꓢꓲꓽ ꓫꓬ ꓟ ꓦ ꓞꓲꓼ ꓢꓲ ꓣꓳ ꓔꓯ ꓪꓴ-ꓢ ꓤ ꓠꓱ ꓗꓷ ꓡꓰ ꓝꓲˍ ꓟ ꓥꓳ꓿ ꓕꓲ ꓒ ꓪ ꓔꓲ ꓒ ꓠꓯ ꓔꓲ ꓞꓲ ꓛꓳꓼ ꓡꓰ ꓪꓴ-ꓢ ꓶꓼ ꓓꓳ ꓫꓱꓹ ꓓꓳ ꓔꓯ ꓕꓱ ꓡꓰ ꓚ ꓟ ꓥꓳ꓿ ꓣꓳ ꓠꓬ ꓚꓲ ꓙ ꓠꓹ ꓟ ꓐꓱ ꓶ ꓬꓲ ꓪꓴꓸ ꓕꓱ ꓟ ꓫꓸ ꓪ꓾ ꓬꓲ ꓪꓴꓸ ꓖꓸ ꓟ ꓛꓲ ꓖ꓾ ꓬꓲ ꓪꓴꓸ ꓬꓰˍ ꓟ ꓟꓬꓱꓽ ꓠꓬ ꓪꓴ-ꓢ ꓡꓰ ꓬꓰˍ ꓟ ꓥꓳ꓿ ꓪꓴ-ꓢ ꓓ-ꓪꓴ ꓬꓰˍ ꓟ ꓟꓬꓱꓽ ꓗꓪ ꓣꓳ ꓜꓶꓻ ꓔꓯ ꓛꓳꓽ ꓢꓲ ꓪꓴ-ꓢ ꓬꓰˍ ꓟ ꓟꓬꓱꓽ ꓔꓯ ꓬꓲ ꓪꓴꓸ ꓔꓴ ꓠꓹ ꓟ ꓪꓽ ꓒ ꓟ ꓗꓪ ꓐꓰ ꓪꓴ-ꓢ ꓐꓰ ꓕꓲ ꓪꓺꓼ ꓪꓴ-ꓢ ꓶꓼ ꓓꓳ ꓫꓱꓹ ꓓꓳ ꓚ ꓢꓴ ꓒꓬꓱꓼ ꓡ ꓟ ꓥꓳ꓿ ꓪꓴ-ꓢ ꓠꓬ ꓕꓲ ꓜꓶꓻ ꓡꓰ ꓕꓲ ꓜꓶꓻ ꓗꓪ ꓐꓰ ꓞꓳ ꓤ ꓮꓽ ꓙꓵ ꓔꓯ ꓬꓲ ꓐꓰ ꓕꓲ ꓠꓲꓹ ꓕꓲ ꓪꓺꓼ ꓔꓬ ꓠꓹ ꓟ ꓙꓱ ꓕꓲ ꓙꓱ ꓚ ꓖꓶ ꓔ ꓟ ꓥꓳ꓿ ꓟ-ꓕꓲ ꓕꓳ ꓶ 28 ꓕꓱ 19 ꓝꓲ ꓗꓪ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓔ ꓑꓳꓸ ꓔꓯ ꓢꓲ ꓤ ꓬꓲ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓬꓱ ꓗꓪ ꓐꓰ ꓬꓲ ꓪꓽ ꓔꓯ ꓖꓳ ꓓꓱ ꓓꓰꓹ ꓖꓶ ꓐꓰ ꓕꓱ ꓡꓱ ꓐꓳ ꓔ ꓟ ꓥꓳ꓿ ꓖ-ꓡ-ꓕꓲ-ꓬ ꓕꓳ ꓶ 3 ꓕꓱ 28 ꓝꓲ ꓗꓪ ꓬꓴ-ꓓ ꓡ ꓞꓳ ꓥ ꓟꓲ꓾ ꓦꓲ-ꓡꓲ ꓡ ꓞꓳ ꓥ ꓟꓲ꓾ ꓛꓳ ꓑꓸ ꓥ ꓟꓲ꓾ ꓛꓳ ꓪꓴꓸ ꓥ ꓟꓲ꓾ ꓞꓳ ꓑꓸ ꓤ ꓥ ꓟꓲ꓾ ꓤ ꓟꓶ ꓤ ꓥ ꓟꓲ ꓟꓽ ꓐꓱꓳ꓿ ꓙꓲ-ꓢꓴ ꓬꓰ-ꓢꓴ ꓠꓲꓹ ꓗꓪ ꓠꓴ ꓪꓽ ꓮꓽ ꓙꓵ ꓕꓲ ꓟ ꓡꓰ ꓒꓬꓱꓼ ꓡꓺꓳ ꓐꓰ ꓕꓱ ꓡꓱ ꓐꓳ ꓔ ꓟ ꓥꓳ꓿ ꓪꓴ-ꓢ ꓡꓰ ꓬꓲ ꓠꓴ ꓠꓲꓹ ꓐꓰ ꓣꓳ ꓮꓽ ꓙꓵ ꓔꓯ ꓪꓴ-ꓢ ꓞꓳ ꓫꓵꓽ ꓒꓬꓱꓼ ꓡ ꓠꓹ ꓟ ꓘꓴˍ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿